ꓮꓽ ꓚꓵ ꓢꓲ ꓧꓪ ꓧꓪ ꓠꓬꓲꓸ ꓠꓬꓲ ꓟꓸ ꓟꓲ ꓥ ꓟ ꓟ-ꓘꓳ ꓕꓳ ꓶ 9 ꓕꓱ 38 ꓞꓲ ꓗꓪ ꓐꓰ 40 ꓞꓲ ꓗꓪ ꓢꓲ ꓒꓽ ꓬꓰ-ꓢꓴ ꓬꓲ ꓝꓲ ꓓꓴ ꓬꓳ-ꓦ ꓠꓬ ꓬꓲ ꓪꓽ ꓗꓪ ꓟ ꓟꓽ ꓥ ꓟ ꓡ ꓞꓳ ꓕꓲ ꓣꓳ ꓢꓲ ꓒꓽ ꓬꓰ-ꓢꓴ ꓟꓬꓱꓺ ꓗꓪ ꓐꓰ ꓠꓲꓽ ꓗ ꓓꓴ ꓔꓬ ꓟ ꓔꓯ ꓗ ꓕ ꓟ ꓣꓳ ꓵ ꓪ ꓡꓳ꓿ ꓢꓲ ꓒꓽ ꓬꓰ-ꓢꓴ ꓡꓰ ꓬꓳ-ꓦ ꓔꓯ ꓬꓲ ꓔꓯ ꓕꓽ ꓗ ꓔ꓾ ꓥꓪ ꓔꓯ ꓟꓽ ꓙꓲ ꓟ ꓬꓰ-ꓢꓴ ꓠꓬ ꓥꓪ ꓟꓬꓱꓺ ꓗꓪ ꓐꓰ ꓠꓲꓽ ꓗ ꓓꓴ ꓟꓽ ꓘꓴ ꓐꓯˍ ꓟ ꓣꓳ ꓑ ꓙꓽ ꓡꓳ꓿ ꓣꓳ ꓥ ꓟꓲ ꓬꓳ-ꓦ ꓡꓰ ꓐꓰ ꓓꓴ ꓙ ꓗꓴˍ ꓡꓳ꓿ ꓣꓳ ꓘꓴ ꓞꓲ ꓞꓳ ꓘꓴꓽ ꓗꓪ ꓟꓽ ꓥ ꓢꓴ ꓕꓲ ꓣꓳ ꓣꓳ ꓪꓴ-ꓢ ꓟꓸ ꓟꓲ ꓚ ꓔꓬ ꓕꓯ ꓥ ꓠꓬ ꓙꓲˍ ꓟ ꓬꓰ ꓔꓬ ꓕꓯ ꓡꓳꓸ ꓟꓽ ꓟꓴ ꓟꓴ ꓐꓰ ꓟꓽ ꓒꓴꓽ ꓟꓽ ꓛꓬ ꓬꓰ ꓗꓴ ꓡꓳ ꓟꓽ ꓥ ꓡ꓿ ꓬꓳ-ꓦ ꓡꓰ ꓐꓰ ꓢꓲ ꓒꓽ ꓬꓰ-ꓢꓴ ꓠꓬ ꓥꓪ ꓪꓴ-ꓢ ꓡꓰ ꓥꓳ꓾ ꓥꓪ ꓢꓲ ꓒꓽ ꓡꓰ ꓥꓳ꓾ ꓠꓱꓸ ꓐꓯꓼ ꓪꓴ-ꓢ ꓟꓽ ꓥ꓾ ꓠꓱꓸ ꓐꓯꓼ ꓢꓴ ꓠꓬ ꓛꓰꓽ ꓟꓴꓽ ꓗꓪ ꓙꓲ-ꓢꓴ ꓥꓳ ꓐꓰ ꓓꓴ ꓙ ꓔꓬ ꓕꓯ ꓠꓬ ꓟꓽ ꓜꓳ ꓐꓯˍ ꓟ ꓔꓯ ꓠꓬꓲꓸ ꓠꓬꓲ ꓢꓲꓽ ꓫꓬ ꓕꓳ ꓶ ꓗꓪ ꓐꓰ ꓣꓳ ꓔꓯ ꓟꓳꓸ ꓖꓶ ꓡ ꓔꓬ ꓡꓳ꓿ ꓮꓽ ꓟ ꓥ ꓟꓲ ꓮ ꓡꓲ ꓘꓴ ꓜꓲ ꓞꓳ ꓗꓪ ꓔꓬ ꓢꓴ ꓥ ꓟꓲ ꓙꓲˍ ꓟ ꓬꓰ ꓔꓬ ꓕꓯ ꓣꓳ ꓗꓹ ꓛꓲ ꓠꓬ ꓡꓳ꓿ ꓮ ꓡꓲ ꓘꓴ ꓜꓲ ꓞꓳ ꓗꓪ ꓐꓰ ꓥ ꓟꓲ ꓪꓴ-ꓢ ꓟꓸ ꓟꓲ ꓚ ꓔꓬ ꓕꓯ ꓥ ꓠꓬ ꓬꓰ-ꓢꓴ ꓟꓬꓱꓺ ꓗꓪ ꓐꓰ ꓠꓻ ꓫꓬꓹ ꓒꓬꓽ ꓫꓬꓹ ꓖꓶ ꓔꓬ ꓕꓯ ꓣꓳ ꓠꓲꓹ ꓒꓴ ꓗꓹ ꓛꓲˍ ꓡꓳ꓿ ꓮꓽ ꓟ ꓗꓪ ꓐꓰ ꓥ ꓟꓲ ꓪꓴ-ꓢ ꓟꓬꓱ ꓓꓳꓽ ꓓꓳ ꓡ ꓠꓬ ꓗꓹ ꓛꓲ ꓓꓴ ꓥꓳ꓿ ꓞꓳ ꓫꓵꓽ ꓢꓳ ꓙꓲꓽ ꓐꓴ ꓐꓱ ꓶˍ ꓟꓲ ꓥꓳ꓿ ꓮꓽ ꓙꓵ ꓟ ꓪꓴ-ꓢ ꓥꓳ ꓐꓯˍ ꓟ ꓔꓯ ꓠꓬꓲꓸ ꓠꓬꓲ ꓓꓳꓽ ꓙ ꓠꓬꓲ ꓡꓯ꓿